ꓧꓪ ꓧꓪ ꓠꓬꓲ ꓠꓬꓲ ꓢꓲ ꓫꓸ ꓕꓳ ꓶ ꓗꓪ ꓟ ꓟꓷꓽ ꓠꓷꓹ ꓝꓸ ꓒ ꓪꓴꓽ ꓙꓴ ꓔꓯ ꓐꓯ ꓟꓴ ꓖꓶˍ ꓟ ꓙꓴ ꓗꓪ ꓟꓷꓽ ꓠꓷꓹ ꓝꓸ ꓒ ꓬꓲ-ꓡꓲ-ꓬ ꓬꓲ ꓬꓲ ꓗꓷ ꓟ ꓓꓵꓽ ꓙ ꓟꓶ ꓓꓴ ꓟꓬꓱꓽ ꓔꓯ ꓐꓯ ꓟꓴ ꓖꓶ ꓩꓴ ꓡ ꓥꓳ꓿ ꓬꓲ-ꓢꓷ-ꓡꓰ ꓞꓳ ꓫꓵꓽ ꓪꓴꓸ ꓡꓰ ꓬꓲ ꓧꓪ ꓧꓪ ꓪꓴ-ꓢ ꓔꓯ ꓡꓳ ꓒꓲ ꓗꓷ ꓢꓲ ꓪꓴ-ꓢ ꓕꓳ ꓪ ꓔꓯ ꓟꓽ ꓒꓵꓽ ꓞꓳ ꓞꓳ ꓑꓸ ꓡꓰ ꓢꓲ ꓐꓱ ꓔꓯ ꓦ ꓡꓱ ꓔꓬ ꓟ ꓪꓴꓸ ꓠꓬꓲ ꓪꓴ-ꓢ ꓡꓰ ꓛꓬꓻ ꓒꓵꓽ ꓖꓶˍ ꓐꓰ ꓬꓲ ꓔꓬ ꓟ ꓔꓯ ꓐꓯ ꓟꓸ ꓖꓶ ꓖꓶ ꓗꓸ ꓠꓯ ꓬꓲ-ꓡꓲ-ꓬ ꓠꓬ ꓪ ꓔꓲ ꓬꓻ-ꓧ ꓟꓲ ꓙ ꓗꓪ ꓐꓰ ꓔꓳ ꓙꓰˍ ꓡꓳ꓿ ꓬꓲ ꓔꓯ ꓟꓳꓻ ꓡꓰ ꓠꓬ ꓢꓰꓼ ꓡ ꓟ ꓔꓯ ꓢꓷꓸˍ ꓠꓬꓲ ꓬꓲ ꓠꓬ ꓡꓲ ꓞꓲ ꓗꓪ ꓟ ꓡꓳ ꓗꓸ ꓘꓶ ꓗꓪ ꓑꓬ ꓠꓬ ꓔꓬ ꓡꓳ꓿ ꓖꓳ ꓕꓲ ꓙꓵꓹ ꓗꓪ ꓪꓴ-ꓢ ꓔꓯ ꓠꓲꓹ ꓜꓳˍ ꓟ ꓪ ꓔꓲ ꓬꓻ-ꓧ ꓐꓰ ꓪ ꓔꓲ ꓟ ꓬꓰ-ꓫꓲ-ꓑꓲ ꓠꓬ ꓬꓲ-ꓡꓲ-ꓬ ꓔꓯ ꓮꓽ ꓘꓶꓸ ꓠꓲꓹ ꓟ ꓦꓶˍ ꓠꓬꓲ ꓬꓲ ꓔꓯ ꓢꓰꓼ ꓠꓹ ꓟ ꓬꓲ ꓪꓽ ꓟꓯꓼ ꓞꓳ ꓔꓯ ꓝꓲ ꓩꓴ ꓖꓶˍ ꓡꓳ꓿ ꓖꓳ ꓡꓱ ꓥ ꓟꓲ ꓬꓲ ꓪꓽ ꓒꓴ ꓬꓲ ꓔꓯ ꓧꓪ ꓟꓽ ꓟꓶ ꓡꓰ ꓬꓲ-ꓡꓲ-ꓬ ꓮ ꓡꓲ ꓗꓪ ꓐꓰ ꓡ ꓢꓲ ꓬꓲ ꓮ ꓡꓲ ꓗꓪ ꓙꓰ ꓗꓷ ꓟ ꓔꓯ ꓮꓽ ꓟ ꓟꓲ ꓟꓽ ꓢꓷ꓿ ꓖꓳ ꓕꓲ ꓠꓬꓲ ꓗꓪ ꓐꓰ ꓪꓴꓸ ꓔꓴ ꓢꓲ ꓪ ꓔꓲ ꓬꓻ-ꓧ ꓔꓯ ꓪꓴ-ꓢ ꓐꓯ ꓔ ꓟ ꓕꓲ ꓡꓰ ꓬꓲ-ꓢꓷ-ꓡꓰ ꓟꓵꓽ ꓗꓪ ꓬꓸ ꓚꓱꓹˍ ꓟꓲ ꓟꓽ ꓬꓽ ꓡ ꓟꓶꓽ ꓦ ꓟꓲ ꓟꓽ ꓦ ꓗꓷ ꓡꓰꓳ꓿ ꓟꓵꓽ ꓗꓪ ꓟ ꓚ ꓪꓳ ꓡꓳꓸ ꓪꓳ ꓢꓲ ꓜꓲ ꓢꓲ ꓟꓲ ꓐꓴˍ ꓟꓲ ꓮꓽ ꓙꓵ ꓝꓳ ꓡꓰ ꓗꓳ꓿ ꓙꓳ ꓚ ꓐꓴ ꓟꓲ ꓮꓽ ꓙꓵ ꓫꓳ꓿ ꓖꓳ ꓡꓱ ꓥ ꓟꓲ ꓪꓴ-ꓢ ꓠꓬ ꓬꓲ-ꓡꓲ-ꓬ ꓔꓯ ꓬꓲꓼ ꓚ ꓡꓳ꓿ ꓬꓲ ꓠꓬ ꓡꓳ ꓗꓸ ꓗꓪ ꓟ ꓬꓲꓻ ꓙ ꓕꓳ ꓢꓲ ꓮ ꓠꓯ ꓓꓽ ꓟ ꓡꓰ ꓬꓲ ꓔꓯ ꓜꓽ ꓓꓴ ꓔꓯꓹ ꓖꓶ ꓜꓽ ꓡ ꓡꓳ꓿ ꓗꓸ ꓠꓯ ꓟꓶ ꓤ ꓟꓽ ꓥ ꓠꓬ ꓟꓶ ꓦ ꓟꓽ ꓦ ꓡ ꓠꓬꓲ ꓡꓳ ꓗꓸ ꓗꓪ ꓟ ꓬꓲꓻ ꓙ ꓟꓲ ꓮꓽ ꓙꓵ ꓫꓱꓽ ꓡꓰ ꓗꓳ꓿ ꓖꓳ ꓕꓯ ꓬꓲ-ꓡꓲ-ꓬ ꓡꓰ ꓥꓪ ꓪꓴ-ꓢꓺꓳ ꓠꓴ ꓡ ꓞꓳ ꓐꓴ ꓠꓬ ꓮ ꓡꓲ ꓟꓶ ꓤ ꓗꓪ ꓛꓲ ꓦꓲ ꓟꓶ ꓔꓬ ꓠꓯ ꓡ꓿ ꓬꓲ ꓪꓽ ꓐꓴ ꓠꓬ ꓦꓲ ꓟꓶ ꓢꓲ ꓫꓱꓹ ꓬꓲ ꓔꓬ ꓟꓽ ꓥ ꓡ꓿ ꓠꓴ ꓠꓬ ꓮ ꓡꓲ ꓗꓹ ꓠꓬꓲ ꓕꓱ ꓟꓶ ꓤ ꓞꓲ ꓢꓲ ꓡꓲ ꓐꓰ ꓔꓬ ꓡ ꓐꓰ ꓐꓯ ꓖꓶˍ ꓡꓳ꓿ ꓖꓳ ꓡꓱ ꓠꓬꓲ ꓪꓴ-ꓢ ꓡꓰ ꓬꓲ-ꓡꓲ-ꓬ ꓔꓯ ꓠꓴ ꓠꓬ ꓢꓲ-ꓓꓳ ꓟꓵꓽ ꓢ-ꓡꓳ-ꓩ ꓡꓳ ꓒꓱ ꓗꓪ ꓙꓰ ꓢꓲ ꓖꓳ ꓗꓪ ꓔꓬ ꓬꓲ ꓖꓳ ꓗꓪ ꓟ ꓟꓶ ꓛꓱ ꓟꓸ ꓕꓲ ꓣꓳ ꓡꓰ ꓠꓴ ꓔꓯ ꓚ ꓓꓴ ꓖꓶ ꓡ ꓥꓳ ꓐꓯ ꓖꓶˍ ꓡꓳ꓿ ꓬꓲ-ꓡꓲ-ꓬ ꓟꓲ ꓪꓴ-ꓢ ꓐꓯ ꓘꓶ ꓔꓯ ꓞꓳ ꓢꓲ ꓢꓲ-ꓓꓳ ꓟꓵꓽ ꓗꓪ ꓙꓰˍ ꓡꓳ꓿ ꓚ ꓓꓴ ꓟꓽ ꓚ ꓬꓲꓻ ꓙꓬ ꓟꓲ ꓟꓽ ꓓꓳ ꓓꓳ ꓮꓽ ꓟꓬꓹ ꓠꓬꓲ ꓫꓱꓽ ꓗꓷ ꓢꓲ ꓡꓳ ꓒꓱ ꓗꓸ ꓘꓶ ꓗꓪ ꓛꓲ ꓬꓰ ꓕꓯ ꓢꓲ ꓕꓳ ꓧꓪ ꓔꓬ ꓟ ꓟꓶ ꓛꓱ ꓟꓸ ꓕꓲ ꓣꓳ ꓔꓯ ꓔꓳꓹ ꓜꓳꓽ ꓡꓰ ꓠꓬꓲ ꓥꓪ ꓔꓯ ꓬꓲꓻ ꓙꓬ ꓮ ꓔꓲ ꓗꓷ ꓓꓳ ꓡꓯ꓿ ꓳ ꓑ ꓑ ꓟꓲ ꓮ ꓔꓲ ꓔꓯ ꓖꓶ ꓡꓯ ꓐꓯ ꓖꓶˍ ꓡꓳ꓿ ꓖꓳ ꓕꓲ ꓚꓱꓹ ꓗꓪ ꓟꓵꓽ ꓗꓪ ꓟꓶꓽ ꓦ ꓟꓽ ꓦ ꓢꓲ ꓬꓲꓻ ꓙꓬ ꓮꓽ ꓙꓵ ꓟꓲ ꓫꓱꓸ ꓡꓰ ꓔꓬ ꓖꓪ ꓟ ꓪꓴꓸ ꓠꓬꓲ ꓗꓴꓷꓼ ꓘꓴ ꓗꓪ ꓫꓸ ꓙꓵ ꓓꓴ ꓔꓳꓹ ꓜꓳꓽ ꓔꓬ ꓟ ꓙꓵ ꓥ ꓡꓳ꓿ ꓖꓳ ꓡꓱ ꓠꓬꓲ ꓤ ꓟꓶ ꓤ ꓡꓰ ꓬꓲ-ꓡꓲ-ꓬ ꓔꓯ ꓥꓪ ꓔꓯ ꓑ ꓑ ꓟꓽ ꓙꓳ꓿ ꓥꓪ ꓦꓲ ꓗꓪ ꓫꓪꓸ ꓦꓶ ꓕꓲ ꓡꓯꓼ ꓞꓳꓸ ꓤ ꓮꓽ ꓛꓬ ꓞꓶ ꓮꓸ ꓔꓲꓸ ꓤ ꓡꓰ ꓓꓻ ꓢꓲ ꓑ ꓑ ꓗꓳ ꓠꓹ ꓟ ꓢꓲ ꓔꓴ ꓧꓪ ꓡ ꓟ ꓥꓳ꓿ ꓥꓪ ꓐꓰ ꓥꓪ ꓤ ꓥꓪ ꓠꓴꓽ ꓠꓬꓲ ꓟꓸ ꓡ ꓠꓬ ꓖꓳ ꓟ ꓗꓳ ꓞꓹ ꓗꓷ ꓗꓸ ꓠꓯꓸ ꓠꓽ ꓮꓸ ꓫꓵ ꓙꓽ ꓙꓽ ꓟꓲ ꓟꓽ ꓙꓳ꓿ ꓦꓲ ꓟꓶ ꓫꓵꓻ ꓓꓴˍ ꓡꓰ ꓥꓳ ꓐꓯ ꓖꓶˍ ꓡꓳ꓿ ꓖꓳ ꓕꓯ ꓬꓲ-ꓡꓲ-ꓬ ꓡꓰ ꓤ ꓟꓶ ꓤ ꓔꓯ ꓠꓴ ꓕꓽ ꓙꓽ ꓢ꓾ ꓠꓴ ꓬꓲꓼ ꓙꓰ ꓢꓲ ꓫꓪꓸ ꓦꓶ ꓗꓳ ꓟ ꓡꓰ ꓥꓪ ꓔꓯ ꓧꓶꓸ ꓕꓯ ꓑ ꓑ ꓕꓲ ꓑꓬꓽ ꓫꓬꓹ ꓖꓶ ꓡ꓿ ꓖꓳ ꓗꓸ ꓠꓯ ꓠꓴ ꓪꓽ ꓠꓬꓲ ꓟꓸ ꓡ ꓐꓱ ꓶ ꓫꓬꓹ꓿ ꓮ ꓡꓲꓳ ꓐꓯ ꓠꓬ ꓬꓲ-ꓢꓷ-ꓡꓰ ꓒꓴ ꓪꓴ-ꓢ ꓡꓰ ꓟꓶ ꓦ ꓦ ꓡ ꓝꓲꓸ ꓕꓲ ꓠꓬꓲ ꓗꓪ ꓞꓲ ꓬꓲ ꓪꓴꓻ ꓗꓪ ꓟ ꓫꓪꓸ ꓦꓶˍ ꓟꓲ ꓑꓬ ꓗꓪ ꓟ ꓮꓽ ꓛꓬ ꓞꓶˍ ꓟꓲ ꓟꓽ ꓗꓴ ꓡꓰ ꓝꓲ ꓐꓯ ꓖꓶˍ ꓡꓳ꓿ ꓤ ꓟꓶ ꓤ ꓟꓲ ꓬꓲ-ꓡꓲ-ꓬ ꓐꓯ ꓟ ꓡꓰ ꓐꓰ ꓬꓰˍ ꓡꓳ꓿ ꓖꓳ ꓡꓱ ꓠꓬ ꓬꓲ-ꓡꓲ-ꓬ ꓐꓰ ꓟꓶ ꓛꓲ ꓟ ꓠꓬꓲ ꓟꓸ ꓡ ꓐꓴ ꓐꓱ ꓶ ꓕꓲ ꓠꓬꓲ ꓐꓱ ꓶ ꓕꓲ ꓠꓬꓲ ꓜꓽ ꓓꓴ ꓟꓽ ꓗꓴ ꓡꓰ ꓑ ꓑ ꓕꓲ ꓧꓪꓹ ꓗꓳ ꓗꓷ ꓠꓬ ꓝꓮꓲ ꓕꓲ ꓧꓪꓹ ꓐꓱ ꓶ ꓬꓲ ꓪꓴꓻ ꓗꓪ ꓓꓻ ꓢꓰꓽ ꓡꓳ꓿ ꓮꓽ ꓛꓬ ꓞꓶˍ ꓟꓲ ꓟꓽ ꓗꓴ ꓡꓰ ꓟꓶ ꓤ ꓗꓸ ꓠꓯ ꓟꓶ ꓛꓲ ꓟ ꓬꓲ ꓤ ꓠꓬ ꓮꓽ ꓘꓶꓸ ꓠꓻ ꓡ ꓢꓲ ꓫꓴꓳ꓿ ꓖꓳ ꓡꓱ ꓠꓬꓲ ꓟꓶ ꓛꓲ ꓟ ꓡꓰ ꓮꓽ ꓘꓶꓸ ꓠꓲꓹ ꓟ ꓫꓸ ꓡꓰ ꓢꓲ ꓬꓲ-ꓡꓲ-ꓬ ꓔꓯ ꓪꓴ-ꓢ ꓬꓲ ꓡ ꓞꓳ ꓠꓴ ꓕꓱ ꓗꓪ ꓡꓻ ꓟ ꓠꓬ ꓥꓪ ꓝꓴꓲ ꓑꓶꓸ ꓓꓴ ꓥꓪ ꓮꓸ ꓐꓲ ꓔꓯ ꓫꓵꓻ ꓝꓲˍ ꓐꓰ ꓡꓻ ꓟ ꓥ ꓡ ꓐꓯ ꓖꓶˍ ꓡꓳ꓿ ꓕꓱ ꓟ ꓔꓯ ꓬꓲ-ꓡꓲ-ꓬ ꓑ ꓙꓽ ꓡꓰ ꓠꓬ ꓬꓲ ꓔꓯ ꓒꓳꓹ ꓖꓶ ꓢꓲ ꓠꓴ ꓮꓸ ꓐꓲ ꓥꓪ ꓔꓯ ꓡꓯꓼ ꓙꓱ ꓡꓯ ꓐꓯ ꓢꓲ ꓔꓯꓹ ꓡ ꓠꓬ ꓬꓲ-ꓡꓲ-ꓬ ꓬꓲ ꓔ ꓖꓴ ꓗꓪ ꓔꓯꓹ ꓕꓯ ꓙꓰ ꓢꓲ ꓬꓲ ꓗꓴꓸ ꓕꓯ ꓢꓲ ꓗꓪ ꓗꓶ ꓔ ꓢꓲ ꓠꓬꓲ ꓢꓯꓼ ꓓꓽ ꓟ ꓡꓰ ꓬꓲ ꓧꓳꓽ ꓧꓪ ꓥꓪ ꓪꓴ-ꓢꓺꓳ꓾ ꓠꓴ ꓠꓬ ꓮꓸ ꓫꓵ ꓪꓴꓸ ꓠꓬꓲ ꓥꓪ ꓔꓯ ꓦꓵꓻ ꓙ ꓡ ꓢꓴ ꓟꓶ ꓛꓲ ꓟ ꓕꓱ ꓕꓲ ꓣꓳ ꓬꓲ ꓮ ꓐꓲ ꓔꓯ ꓫꓵꓻ ꓝꓲ ꓢꓲ ꓬꓲ ꓔꓯ ꓠꓲꓹ ꓟ ꓫꓸ ꓡꓰ ꓝꓲˍ ꓡ꓿ ꓥꓪ ꓪꓴ-ꓢꓺꓳ꓾ ꓮ ꓐꓲ ꓔꓯ ꓢꓯꓸ ꓡ ꓝꓲ ꓐꓰ ꓘꓴ ꓔꓬ ꓡꓳ꓿ ꓖꓳ ꓕꓯ ꓪꓴ-ꓢ ꓡꓰ ꓬꓲ-ꓡꓲ-ꓬ ꓪꓽ ꓘꓴ ꓘꓶꓽ ꓔꓯ ꓓꓽ ꓔꓳꓹ ꓖꓶ ꓡ ꓢꓲ ꓮ ꓐꓲ ꓔꓯ ꓢꓯꓸ ꓡ ꓝꓲꓳ꓿ ꓬꓲ-ꓡꓲ-ꓬ ꓟꓲ ꓮ ꓐꓲ ꓔꓯ ꓬꓲ ꓟꓸ ꓟ ꓔꓬ ꓗꓪ ꓡꓯꓼ ꓙꓱ ꓖꓶˍ ꓡꓳ꓿ ꓟꓶ ꓛꓲ ꓟ ꓖꓳ ꓕꓲ ꓣꓳˍ ꓟꓲ ꓠꓴ ꓠꓽ ꓪꓴ-ꓢ ꓡ ꓞꓳ ꓥ ꓟ ꓐꓰ ꓪꓴ-ꓢ ꓟꓲ ꓠꓴ ꓗꓪ ꓐꓰ ꓫꓸ ꓕꓱˍ ꓟ ꓮ ꓟꓶ ꓥꓪ ꓢꓷꓸ ꓡꓰꓳ ꓐꓰ ꓬꓲ-ꓡꓲ-ꓬ ꓔꓯ ꓐꓯ ꓖꓶˍ ꓡꓳ꓿ ꓬꓲ-ꓡꓲ-ꓬ ꓟꓲ ꓪꓴ-ꓢ ꓡꓰ ꓪ ꓓꓲ ꓬꓽ ꓧꓹ ꓔꓬ ꓗꓪ ꓙꓲ ꓝꓲˍ ꓗꓪ ꓛꓲ ꓟꓶ ꓛꓲ ꓟ ꓦꓲ ꓗꓪ ꓔꓬ ꓖꓴ꓿ ꓮ ꓟꓶ ꓐꓯ ꓟꓴ ꓗꓷ ꓗꓷ ꓟ ꓠꓬ ꓢꓲ ꓫꓸ ꓕꓳ ꓶ ꓗꓪ ꓟ ꓟꓷꓽ ꓠꓷꓹ ꓝꓸ ꓒ ꓐꓴ ꓚꓴꓹ ꓗꓪ ꓐꓰ ꓟꓷꓽ ꓠꓷꓹ ꓝꓸ ꓒ ꓬꓲ-ꓡꓲ-ꓬ ꓬꓲ ꓗꓷ ꓟ ꓓꓴꓽ ꓙꓽ ꓟꓶ ꓓꓴ ꓟꓬꓱꓽ ꓔꓯ ꓐꓯ ꓟꓴ ꓗꓷ ꓩꓴ ꓡ ꓟ ꓥ ꓡꓳ꓿ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓔꓯ ꓮꓽ ꓘꓶꓸ ꓫꓸ ꓟꓳ ꓪ꓿